ꓫꓵꓻ ꓡꓱꓻ ꓡꓱ ꓤ ꓐꓲ ꓪꓴꓽ ꓡꓳ꓾ ꓟꓸ ꓡꓱꓻ ꓡꓱ ꓤ ꓐꓲ ꓟꓽ ꓡꓳ꓿ ꓪꓴ-ꓢ ꓖꓶ ꓡ ꓟ ꓣꓱꓽ ꓬꓰ ꓔ ꓟ ꓜꓽ ꓪꓴꓽ ꓡꓳ꓿ ꓔꓶ ꓢꓴ ꓔꓯ ꓢꓯꓼ ꓪ ꓖꓶ ꓡ꓾ ꓮ ꓟꓲ ꓗꓪ ꓟꓶ ꓦ ꓖꓶ ꓡ꓾ ꓣꓳ ꓖꓶ ꓐ ꓖꓶ ꓐꓰ ꓤ ꓫꓵꓽ ꓓꓳ ꓫꓵꓽ ꓫ ꓟꓶ ꓠꓬꓲ꓿ ꓠꓬꓲꓸ ꓠꓬꓲ ꓫ ꓟꓳ ꓐꓯ ꓬꓰ ꓢꓲ꓾ ꓠꓬꓲꓸ ꓠꓬꓲ ꓫꓱꓽ ꓖꓶ ꓐꓯ ꓬꓰ ꓢꓲ꓾ ꓪꓴ-ꓢ ꓖꓶ ꓡ ꓟ ꓪꓴ-ꓢ ꓟꓲꓽ ꓙꓬ ꓔꓲ ꓖꓶ ꓢꓲ꓾ ꓠꓬꓲꓸ ꓠꓬꓲ ꓫ ꓟꓳ ꓐꓯ ꓬꓰ ꓢꓲ꓾ ꓠꓬꓲꓸ ꓠꓬꓲ ꓫꓱꓽ ꓖꓶ ꓐꓯ ꓬꓰ ꓢꓲ꓾ ꓪꓴ-ꓢ ꓣꓱꓽ ꓛꓲ ꓔꓯ ꓫ ꓟꓳ ꓢꓲ ꓐꓯ ꓬꓰ ꓡꓯ꓿ ꓕꓲ ꓐꓯ ꓖꓴ ꓟ ꓓ꓿ ꓠꓴ ꓟꓲ ꓙ ꓗꓪ ꓪ ꓛꓲ ꓡ ꓕꓯ ꓠꓴ ꓔꓯ ꓡꓰ ꓓꓴ ꓓꓴ ꓓ ꓡ ꓢꓲ ꓒ ꓠꓴ ꓡꓰ ꓘꓳ ꓣꓴ ꓡꓯ ꓪ ꓔꓲ ꓓꓴ ꓙ ꓟ ꓔꓯ ꓟꓸ ꓡ ꓝꓲ ꓢꓴ ꓙꓲ ꓡ ꓝꓲ ꓢꓴ ꓟꓲ ꓠꓯ ꓔꓯ ꓧ ꓡ ꓥ꓾ ꓟꓲ ꓠꓯ ꓔꓯ ꓙꓲ ꓡ ꓝꓲ꓾ ꓟꓲ ꓠꓯ ꓔꓯ ꓠꓬꓲ ꓡ ꓝꓲ ꓢꓴ ꓠꓬ ꓮ ꓟ ꓥ ꓣꓳ ꓐꓹ ꓐ ꓪꓴ-ꓢ ꓥ꓿ ꓮ ꓪꓴꓽ ꓠꓬ ꓘꓪ ꓟ ꓥꓳ ꓟ ꓚꓵ ꓡꓰ ꓮ ꓡꓲ ꓫꓵ ꓓꓳ ꓡ ꓟ ꓘꓪ ꓔꓬ ꓮ ꓪꓴꓽ ꓟꓽ ꓔꓬ ꓥ ꓟ ꓥ꓿ ꓗꓷ ꓟꓲ ꓠꓯ ꓔꓯ ꓧ ꓡ ꓝꓲ ꓢꓴ ꓣꓳ ꓐꓹ ꓐ ꓪꓴ-ꓢ ꓥ꓿ ꓕꓲ ꓗꓪ ꓕꓲ ꓐꓯ ꓪꓴ-ꓢ ꓬꓲ ꓠꓯ ꓬꓲ ꓗꓪ ꓬꓲ ꓚꓬ ꓐꓲ ꓞꓹ ꓡꓳ꓿ ꓞꓳ ꓤ ꓐꓱ ꓶ ꓜꓽ ꓪꓴ ꓡꓳ ꓣꓱꓽ ꓡ ꓝꓲˍ ꓡꓳ꓿ ꓟ ꓚꓵ ꓛꓲ ꓡ ꓪ꓾ ꓢꓳ ꓦꓲ ꓗꓪ ꓕꓲ ꓧꓪ ꓚꓳ ꓛꓲ ꓡ ꓪ꓾ ꓧꓪ ꓧꓪ ꓥ ꓠꓴ ꓪ ꓙꓲ ꓢꓴ꓿ ꓧꓪ ꓧꓪ ꓥ꓿ ꓥꓳ꓿ ꓧꓪ ꓧꓪ ꓟ ꓐꓲ ꓗꓷ ꓑꓲ ꓡ ꓪ꓿ ꓠꓬꓲ ꓟꓬ ꓠꓲ ꓮ ꓐꓲ ꓗꓪ ꓑꓲ ꓡ ꓪ꓿ ꓟ ꓒ ꓐꓴ ꓔ ꓔꓲ ꓜꓲ ꓪ ꓪ꓿ ꓫꓱ ꓖꓶ ꓑꓮꓲ ꓬꓲ ꓢꓲ ꓪꓴ-ꓢ ꓣꓱꓽ ꓛꓲ